ꓮꓸ ꓓꓲꓽ ꓗꓹ ꓛꓲ ꓢꓲ ꓡꓲ ꓟ ꓢꓲ ꓒꓽ ꓢ ꓠꓬꓲ ꓟꓶ ꓗꓷ ꓝꓲ ꓗꓪ ꓕꓲ ꓟꓬ ꓪ ꓕꓲ ꓟꓬꓱ ꓜꓲꓼ ꓛꓲ ꓡ ꓠꓬꓲ ꓣꓳ ꓐꓹ ꓐ ꓪꓴ-ꓢ ꓔꓯ ꓮꓽ ꓘꓶꓸ ꓫꓸ ꓟꓳ꓿ ꓕꓲ ꓟ ꓠꓽ ꓐꓹ ꓐ ꓪꓴ-ꓢ ꓧꓳꓽ ꓡꓳ ꓪꓴ-ꓢ ꓟ ꓪꓴ-ꓢ ꓡꓰ ꓧꓳꓽ ꓡꓳ ꓫꓵꓽ ꓞꓳ ꓤ ꓡꓰ ꓧꓳꓽ ꓡ ꓟ ꓟꓽ ꓥ ꓥ꓿ ꓖꓳ ꓟ ꓑꓶꓸ ꓓꓴ ꓠꓲ ꓣꓳ ꓪꓴ-ꓢ ꓐꓯ ꓘꓶ ꓔꓯ ꓟꓶ ꓢꓲꓼ ꓪꓴ-ꓢ ꓐꓯ ꓘꓶ ꓔꓯ ꓠ ꓠꓹ ꓠꓽ ꓟ ꓣꓳ ꓕꓱ ꓡꓱ ꓜꓲꓼ ꓛꓲ ꓡ ꓟ ꓡꓰ ꓐꓰ ꓪꓴ-ꓢ ꓐꓯ ꓘꓶ ꓢꓳ ꓠꓽ ꓟ ꓪꓽ ꓕꓲ ꓠꓬꓲ ꓘꓶꓽ ꓘꓴ ꓥꓳ꓿ ꓟꓴꓽ ꓗꓪ ꓟꓴ ꓟꓴ ꓗꓪ ꓔꓬ ꓢꓲ ꓢꓯꓸ ꓞꓹ ꓟ ꓢꓯꓸ ꓔꓬ ꓟ ꓐꓹ ꓐ ꓪꓴ-ꓢ ꓳ꓾ ꓠꓴ ꓔꓯ ꓫꓸ ꓟꓳ ꓕꓱ ꓕꓲ ꓑ ꓢꓯꓸ ꓞꓹ ꓟ ꓠꓴ ꓐꓯ ꓘꓶ ꓢꓳ ꓠꓽ ꓟ ꓠꓴ ꓛꓲ ꓔꓲ ꓗꓪ ꓥꓪ ꓠꓴ ꓟꓬ ꓪ ꓟꓬ ꓣꓳ ꓐ ꓡ ꓟꓬ ꓛꓲ ꓠꓴ ꓐꓯ ꓘꓶ ꓢꓳ ꓠꓽ ꓟ ꓜꓲꓼ ꓞꓹ ꓡꓳ ꓐꓹ ꓐ ꓪꓴ-ꓢ ꓳ꓿ ꓕꓱ ꓟ ꓥꓪ ꓠꓴ ꓚꓲ ꓛꓬ ꓗꓪ ꓐꓰ ꓟꓽ ꓐ ꓡ ꓢꓯꓸ ꓞꓹ ꓟ ꓐꓯ ꓘꓶ ꓠꓽ ꓢꓯꓸ ꓞꓹ ꓟ ꓐꓹ ꓐ ꓠꓴ ꓡꓰ ꓕꓲ ꓣꓳ ꓕꓲ ꓣꓳ ꓔꓯ ꓙꓽ ꓜꓲꓼ ꓡꓰ ꓠꓽ ꓟ ꓠꓴ ꓟꓲ ꓠꓴ ꓬꓲ ꓡꓯ꓿ ꓕꓱ ꓕꓲ ꓙꓵꓹ ꓗꓪ ꓪꓴ-ꓢ ꓐꓯ ꓘꓶ ꓐꓯ ꓙ ꓟꓶ ꓢꓴ ꓮ ꓡꓲ ꓕꓲ ꓘꓴꓸ ꓗꓪ ꓔꓬ ꓢꓴ ꓮ ꓡꓲ ꓕꓲ ꓟꓴ ꓗꓪ ꓔꓬ ꓢꓴ ꓮ ꓡꓲ ꓕꓲ ꓗꓴ ꓗꓪ ꓔꓬ ꓢꓴ ꓟꓲ ꓪꓴ-ꓢ ꓐꓯ ꓘꓶ ꓕꓱ ꓟ ꓐꓯ ꓙ ꓔꓯ ꓦ ꓗꓪ ꓧꓪꓸ ꓛꓲ ꓠꓲꓹ ꓡꓶꓸ ꓢꓲ ꓡꓶꓸ ꓓꓴꓽ ꓙ ꓧꓪꓸ ꓛꓲ ꓢꓲ ꓢꓲ ꓒꓽ ꓠꓯꓸꓼ ꓗꓪ ꓢꓯꓸ ꓔꓬ ꓐ ꓡ ꓠꓽ ꓟ ꓢꓲ ꓒꓽ ꓠꓴ ꓠꓲꓹ ꓡꓶꓽ ꓒꓬꓱꓼ ꓡ ꓝꓲ꓿ ꓠꓴ ꓐꓯ ꓘꓶ ꓢꓳ ꓠꓽ ꓟ ꓬꓰ-ꓢꓴ ꓟꓲ ꓗꓪ ꓐꓰ ꓓꓰꓽ ꓥꓳ ꓕꓱ ꓡꓱ ꓒꓬꓱꓼ ꓡ ꓝꓲ꓿ ꓮ ꓟꓯ꓿ ꓫꓸ ꓟꓳ ꓪ꓿ ꓠꓬꓲꓸ ꓟꓲ ꓣꓳ ꓪꓴ-ꓢ ꓐꓯ ꓘꓶ ꓢꓳ ꓠꓽ ꓟ ꓟꓸ ꓟꓲ ꓣꓳ ꓓꓴ ꓠꓽ ꓠꓲ ꓣꓳ ꓪꓴ-ꓢ ꓠꓬ ꓢꓯꓸ ꓔꓬ ꓟ ꓪꓴ-ꓢ ꓥ ꓐꓯ ꓢꓲ ꓢꓳ ꓠꓲꓹ ꓫꓬ꓿ ꓣꓳ ꓪꓴ-ꓢ ꓠꓽ ꓢꓯꓸ ꓔꓬ ꓟ ꓪꓴ-ꓢ ꓥ ꓟꓸ ꓟꓲ ꓣꓳ ꓓꓴ꓿ ꓪꓴ-ꓢ ꓣꓳ ꓢꓯꓸ ꓔꓬ ꓪ ꓠꓽ ꓟ ꓐꓱ ꓶ ꓣꓳ ꓮ ꓡꓲ ꓬꓰ ꓠ ꓔ꓿ ꓡꓱ ꓬꓲ ꓕꓳ ꓶ꓾ ꓡꓱ ꓬꓲ ꓕꓳ ꓶ 18 ꓕꓱ 5 ꓝꓲ꓾ ꓥꓪ ꓙꓲꓽ ꓚꓱꓹ ꓐꓰ ꓥꓪ ꓙꓲꓽ ꓗ ꓔꓯ ꓒꓵꓽ ꓛꓳ ꓢꓴ ꓠꓽ ꓢꓯꓸ ꓔꓬ ꓟꓶˍ ꓥꓳ꓾ ꓥꓪ ꓠꓬ ꓬꓲ ꓧꓳꓽ ꓧꓪ ꓥꓳ ꓕꓱ ꓡꓱ ꓐꓯꓳ꓿ ꓪꓴ-ꓢ ꓢꓯꓸ ꓔꓬ ꓟ ꓡꓰ ꓐꓰ ꓣꓳˍ ꓟꓲ ꓢꓯꓸ ꓔꓬ ꓟꓶ ꓠꓽ ꓟ ꓪꓴ-ꓢ ꓐꓯ ꓘꓶ ꓔꓯ ꓒꓵꓽ ꓛꓳ ꓠ ꓗꓹ ꓥ꓿ ꓪꓴ-ꓢ ꓙꓲꓽ ꓚꓱꓹ ꓔꓯ ꓛꓳ ꓠ ꓔ ꓥ꓿ ꓪꓴ-ꓢ ꓠꓲꓹ ꓡꓶꓽ ꓔꓯ ꓛꓳ ꓠ ꓔ ꓥ꓿ ꓕꓱ ꓡꓱ ꓬꓰ ꓢꓴ ꓠꓬ ꓢꓯꓸ ꓔꓬ ꓟꓶˍ ꓥꓳ꓿ ꓝꓮꓲ ꓕꓲ ꓝꓲꓸ ꓗꓪ ꓣꓳ-ꓟ ꓕꓳ ꓶ 10 ꓕꓱ 5 ꓝꓲꓸ ꓗꓪ ꓮ ꓡꓲꓳ ꓐꓯ ꓠꓬ ꓟꓳ-ꓫꓲ ꓡꓰ ꓙꓵꓽ ꓗ ꓗꓪ ꓙꓳˍ ꓟ ꓕꓳ ꓪ ꓮꓽ ꓙꓵ ꓔꓯ ꓒꓵꓽ ꓛꓳ ꓢꓴ ꓠꓬ ꓙꓵꓻ ꓫꓬꓽ ꓟ ꓚꓬꓹ ꓟꓶ ꓢꓲ ꓢꓯꓸ ꓔꓬ ꓟꓶˍ ꓥꓳ ꓐꓰ ꓐꓯˍ ꓡꓳ꓿ ꓪꓴ-ꓢ ꓐꓯ ꓘꓶ ꓪꓴ-ꓢ ꓙꓵꓽ ꓗ ꓔꓯ ꓒꓵꓽ ꓛꓳ ꓢꓴ ꓠꓽ ꓙꓵꓻ ꓫꓬꓽ ꓟ ꓚꓬꓹ ꓟꓶˍ ꓙꓳ꓿ ꓙꓵꓻ ꓫꓬꓽ ꓟ ꓗꓪ ꓐꓰ ꓢꓯꓸ ꓔꓬ ꓟꓶˍ ꓥ ꓕꓱ ꓡꓱ ꓐꓯˍ꓿ ꓖꓳ ꓟ ꓑꓶꓸ ꓓꓴ ꓣꓳ ꓠꓬ ꓪꓴ-ꓢ ꓐꓯ ꓘꓶ ꓔꓯ ꓒꓵꓽ ꓛꓳ ꓢꓲ ꓠꓬꓲ ꓙꓵꓻ ꓫꓬꓽ ꓟ ꓚꓬꓹ ꓟꓶ ꓠꓽ ꓟ ꓪꓴ-ꓢ ꓡꓰ ꓐꓰ ꓢꓯꓸ ꓔꓬ ꓟꓶ ꓠꓽ ꓟ ꓪꓴ-ꓢ ꓐꓯ ꓘꓶ ꓔꓯ ꓒꓵꓽ ꓛꓳ ꓡꓯ꓿ ꓙꓵꓻ ꓫꓬꓽ ꓟ ꓚꓬꓹ ꓟꓶ ꓠꓽ ꓟ ꓪꓴ-ꓢ ꓐꓯ ꓘꓶ ꓔꓯ ꓟꓶ ꓢꓲꓽ ꓢꓲ ꓠꓬꓲ ꓧꓪ ꓜꓽ ꓧꓪ ꓓꓳꓽˍ ꓟ ꓪꓴ-ꓢ ꓐꓯ ꓘꓶ ꓠ ꓠꓽ ꓟ ꓗꓪ ꓮ ꓕꓯˍ ꓟꓲ ꓢꓯꓼ ꓕꓵꓼ ꓡꓯ ꓐꓯ ꓓꓴ ꓟ꓿ ꓝꓮꓲ ꓕꓲ ꓝꓲꓸ ꓙꓵꓽ ꓗ ꓐꓯ ꓟꓸ ꓕꓳ ꓶ 30 ꓕꓱ 19 ꓝꓲꓸ꓿ ꓠꓬꓲꓸ ꓠꓬꓲ ꓥꓪ ꓠꓬ ꓠꓴ ꓪꓽ ꓔꓯ ꓢꓯꓸ ꓚꓱꓹˍ ꓐꓰ ꓫꓵꓻ ꓚꓱꓹ ꓶꓼ ꓘꓶꓽˍ ꓐꓰ ꓙꓱꓽ ꓘꓶꓽ ꓕꓱ ꓠꓬꓲꓽ ꓫꓵꓽ ꓠꓴ ꓪꓽ ꓔꓯ ꓢꓲ ꓝꓲ ꓠꓽ ꓟ ꓐꓯˍ ꓥꓳ ꓥ꓿ ꓠꓴ ꓪꓽ ꓞꓲ ꓤ ꓡꓯꓹ ꓤ ꓐꓴ ꓢꓯꓸ ꓔꓬ ꓟꓶ ꓠꓽ ꓟ ꓠꓽ ꓠꓲ ꓢꓯꓸ ꓚꓱꓹ ꓔꓯ ꓢꓲ ꓦ꓿ ꓢꓯꓼ ꓟꓬ ꓚꓱꓹ ꓢꓯꓼ ꓟꓬ ꓚꓱꓹ ꓢꓯꓸ ꓚꓱꓹ ꓔꓯ ꓢꓲ ꓐꓯˍ ꓟ ꓣꓳ ꓔꓯ ꓠꓽ ꓥꓳ ꓡꓰ ꓠꓬꓲꓸ ꓟꓲ ꓣꓳ ꓕꓲ ꓗꓪ ꓜꓲꓼ ꓡ ꓢ ꓙꓰ ꓠꓽ ꓢꓯꓸ ꓔꓬ ꓟ ꓢꓯꓸ ꓚꓱꓹ ꓢꓯꓼ ꓟꓬ ꓚꓱꓹ ꓔꓯ ꓢꓲ ꓟꓶ ꓢꓴ ꓥꓳ꓿ ꓪꓴꓸ ꓧꓪ ꓠꓲ ꓜꓲꓼ ꓛꓲ ꓡꓳ ꓫꓵ ꓥꓳ꓿ ꓢꓯꓸ ꓔꓬ ꓟ ꓢꓯꓼ ꓟꓬ ꓚꓱꓹ ꓔꓯ ꓟꓽ ꓢꓲ ꓟꓶ ꓢꓴ ꓠꓽ ꓕꓲ ꓗꓪ ꓜꓲꓼ ꓟꓽ ꓡ ꓟꓽ ꓐ ꓡ ꓥꓳ ꓡꓰ ꓖꓪ ꓬꓲ ꓐꓯ ꓙꓲ ꓡ ꓗꓪ ꓔꓶ ꓮ ꓡꓲ ꓠꓲꓹ ꓫꓵ ꓮ ꓡꓲ ꓬꓰ ꓔꓬ ꓥ꓿ ꓪꓴꓸ ꓡꓰ ꓠꓽ ꓟ ꓥ ꓣꓳ ꓠꓽ ꓢꓯꓸ ꓔꓬ ꓟ ꓢꓯꓼ ꓟꓬ ꓢꓲ ꓒꓽ ꓢꓯꓸ ꓔꓬ ꓟ ꓡꓰ ꓐꓰ ꓣꓳ ꓟꓲ ꓢꓯꓸ ꓔꓬ ꓠꓲꓹ ꓫꓵ ꓢꓲ ꓒꓽ ꓡꓰ ꓖꓶ ꓔ ꓟ ꓪꓴ-ꓢ ꓐꓯ ꓘꓶ ꓔꓯ ꓢꓲ ꓟꓶ ꓢꓴ ꓢꓯꓸ ꓔꓬ ꓟ ꓢꓯꓼ ꓟꓬ ꓐꓯ ꓘꓶ ꓔꓯ ꓢꓲ ꓟꓶ ꓢꓴ ꓣꓳ ꓥꓳ ꓥ꓿ ꓣꓳ ꓠꓽ ꓠꓲ ꓪꓴ-ꓢ ꓔꓯ ꓮ ꓕꓯ ꓟꓲ ꓫꓱ ꓖꓶ ꓪꓴꓸ ꓓꓴ ꓕꓱ ꓠ ꓗꓹ ꓥ꓿ ꓮ ꓕꓯ ꓟꓲ ꓠꓲꓹ ꓡꓶꓽ ꓔꓯ ꓛꓳ ꓠ ꓗꓹ ꓥ꓿ ꓬꓲ ꓠꓲꓹ ꓡꓶꓽ ꓔꓯ ꓧꓪ ꓠ ꓗꓹ ꓥ ꓐꓯ ꓓꓴ ꓟ ꓥ꓿ ꓥꓪ ꓕꓲ ꓘꓶꓽ ꓥꓳ ꓟ ꓠꓬꓲ ꓘꓶꓽ ꓕꓲ ꓘꓶꓽ ꓢꓯꓸ ꓔꓬ ꓪ ꓠꓽ ꓟ ꓣꓳ ꓮ ꓡꓲ ꓬꓰ ꓠ ꓗꓹ ꓡ ꓠꓬꓲ ꓘꓶꓽ ꓗꓪ ꓢꓯꓸ ꓔꓬ ꓟꓶ ꓠꓽ ꓟ ꓠꓽ ꓓꓴꓽ ꓙꓽ ꓒꓳꓹ ꓬꓲꓼ ꓡ ꓠ ꓗꓹ ꓡꓳ꓿ ꓕꓯ ꓢꓯꓸ ꓔꓬ ꓟ ꓠꓽ ꓓꓴꓽ ꓙꓽ ꓒꓳꓹ ꓬꓲꓼ ꓡ ꓠ ꓗꓹ ꓡꓳ꓿ ꓬꓲ-ꓫꓲ-ꓚꓲ ꓕꓳ ꓶ 18 ꓕꓱ 32 ꓝꓲ ꓗꓪ ꓞꓳ ꓤ ꓫꓵꓽ ꓟ ꓔꓯ ꓥꓪ ꓟꓽ ꓗꓹ ꓛꓲ ꓖꓳ ꓡꓱ ꓠꓬꓲ ꓠꓴ ꓪꓽ ꓢꓯꓸ ꓔꓬ ꓟꓶ ꓠꓽ ꓟ ꓓꓴꓽ ꓙꓽ ꓒꓳꓹ ꓬꓲꓼ ꓡꓯ ꓐꓰ ꓢꓲ ꓒꓽ ꓬꓰ ꓧꓳꓽ ꓧꓪ ꓡꓰ ꓐꓯˍ ꓡꓳ꓿ ꓕꓯ ꓞꓳ ꓤ ꓕꓲ ꓣꓳ ꓗꓷ ꓗꓷ ꓠꓬꓲ ꓣꓳ ꓗꓷ ꓗꓷ ꓫꓵꓻ ꓟ ꓫꓵꓻ ꓗ ꓝꓲ ꓮ ꓡꓲ ꓫꓵꓻ ꓫꓵꓻ ꓗ ꓝꓲ ꓪꓴ-ꓢ ꓠꓴ ꓡꓰ ꓟꓽ ꓐꓯˍ ꓥ꓿ ꓬꓲ ꓫꓵꓻ ꓧꓪ ꓥ ꓠꓲꓹ ꓡꓶꓽ ꓔꓯ ꓟꓽ ꓛꓳ ꓧꓪ ꓫꓵꓻ ꓥꓳ ꓫꓵꓻ ꓗ ꓝꓲ ꓟꓽ ꓐꓯˍ ꓪꓴ-ꓢ ꓠꓽ ꓞꓳ ꓤ ꓫꓵꓻ ꓟ ꓔꓯ ꓬꓲ ꓠꓽ ꓟꓽ ꓗꓹ ꓛꓲ ꓬꓲ ꓟꓽ ꓠꓲꓹ ꓒꓴ ꓕꓱ ꓡꓱ ꓐꓯˍ ꓥ꓿ ꓬꓲ ꓟꓽ ꓗꓹ ꓛꓲ ꓙꓳ ꓮꓸ ꓫꓵ ꓑꓶꓸ ꓓꓴ ꓟꓽ ꓗꓹ ꓛꓲ ꓓꓴꓽ ꓙꓽ ꓒꓳꓹ ꓬꓲꓼ ꓡ ꓢꓲ ꓠꓬꓲ ꓢꓯꓸ ꓔꓬ ꓟꓶ ꓠꓽ ꓟ ꓬꓲ ꓢꓯꓸ ꓔꓬ ꓟ ꓡꓰ ꓐꓰ ꓢꓯꓸ ꓔꓬ ꓝꓲ ꓠꓽ ꓟ ꓓꓴꓽ ꓙꓽ ꓒꓳꓹ ꓬꓲꓼ ꓡꓯ꓿ ꓟꓽ ꓙꓲˍ ꓟ ꓫꓱꓹ ꓬꓲ ꓫꓱꓹ ꓟꓽ ꓙꓲˍ ꓟ ꓟꓽ ꓧꓹ ꓟ ꓪꓴ-ꓢ ꓠꓲꓹ ꓡꓰ ꓟꓽ ꓧꓪ ꓟ ꓬꓲ ꓫꓱꓹ ꓮꓽ ꓙꓵ ꓡꓳ ꓗꓷ ꓢꓲ ꓓꓴꓽ ꓙꓽ ꓒꓳꓹ ꓬꓲꓼ ꓡꓯ꓿ ꓟꓶ ꓔꓯ ꓢꓲ ꓥꓶˍ ꓟ ꓔꓯ ꓖꓬ ꓟ ꓗꓪ ꓡꓳ ꓗꓷ ꓕꓲ ꓢꓲ ꓟꓲ ꓔꓯ ꓗꓸ ꓠꓯꓸ ꓢꓲ ꓗꓪ ꓒꓳꓹ ꓡ ꓢꓲ ꓙꓲˍ ꓟ ꓚꓱꓹ ꓗꓪ ꓛꓳ ꓫꓱ ꓡꓯ ꓕꓱ ꓡꓱ ꓐꓱ ꓫꓵ ꓥꓳ ꓥ꓿ ꓪꓴ-ꓢ ꓢꓯꓸ ꓔꓬ ꓟ ꓡꓰ ꓐꓰ ꓢꓯꓸ ꓔꓬ ꓐ ꓡ ꓠꓽ ꓟ ꓣꓳ ꓠꓬ ꓓꓴꓽ ꓙꓽ ꓒꓳꓹ ꓬꓲꓼ ꓡ ꓠ ꓗꓹ꓿ ꓝꓮꓲ ꓕꓲ ꓝꓲ ꓗꓪ ꓬꓲ-ꓫꓲ-ꓚꓲ ꓕꓳ ꓶ ꓕꓲ ꓥꓳ 33 ꓕꓱ 11 ꓝꓲ ꓗꓪˍ ꓟꓲ ꓢꓲ ꓒꓽ ꓬꓲ ꓧꓳꓽ ꓧꓪ ꓥꓪ ꓢꓯꓸ ꓔꓬ ꓟ ꓔꓯ ꓖꓴ ꓢꓲ ꓠꓴ ꓪꓽ ꓔꓯ ꓐꓯ ꓖꓶˍ ꓠꓬꓲ ꓝꓲꓸ ꓙꓳ ꓢꓴ ꓫꓵꓽ ꓟ ꓔꓯ ꓥꓪ ꓟꓽ ꓗꓹ ꓛꓲ꓿ ꓬꓲ ꓪꓽ ꓠꓬ ꓓꓴꓽ ꓙꓽ ꓒꓳꓹ ꓬꓲꓼ ꓡ ꓢꓲ ꓢꓯꓸ ꓔꓬ ꓟꓶ ꓠꓽ ꓟ ꓔꓯ ꓢꓯꓸ ꓔꓬ ꓟꓶ ꓠꓽ ꓟ ꓔꓯˍ ꓡꓰ ꓥꓪ ꓗꓹ ꓛꓲˍ ꓡꓳ꓿ ꓕꓯ ꓕꓲ ꓗꓪ ꓖꓶ ꓕꓱ ꓡꓱ ꓐꓯˍ ꓥ꓿ ꓝꓲꓸ ꓙꓳ ꓢꓴ ꓫꓵꓽ ꓟ ꓔꓯ ꓪꓴ-ꓢ ꓟꓽ ꓗꓹ ꓛꓲ ꓥ꓿ ꓝꓲꓸ ꓙꓳ ꓢꓴ ꓫꓵꓽ ꓟ ꓔꓯ ꓬꓲ ꓮꓽ ꓘꓶꓸ ꓗꓹ ꓐ ꓔꓬ ꓥ꓿ ꓬꓲ ꓮꓽ ꓘꓶꓸ ꓙ ꓖꓳ ꓔꓬ ꓥ꓿ ꓖꓳ ꓟ ꓑꓶꓸ ꓓꓴ ꓬꓲ ꓟꓽ ꓗꓹ ꓛꓲ ꓟ ꓑꓶꓸ ꓓꓴ ꓓꓴꓽ ꓙꓽ ꓒꓳꓹ ꓬꓲꓼ ꓡꓯ꓾ ꓓꓴꓽ ꓙꓽ ꓒꓳꓹ ꓬꓲꓼ ꓡꓯ꓾ ꓓꓴꓽ ꓙꓽ ꓒꓳꓹ ꓬꓲꓼ ꓡꓯ ꓐꓰ ꓬꓲ ꓕꓱ ꓡꓱ ꓐꓯˍ ꓥ꓿ ꓕꓱ ꓡꓱ ꓘꓶꓸ ꓖꓶ ꓔꓬ ꓠꓬꓲ ꓟꓲ ꓣꓳ ꓡꓰ ꓪꓴ-ꓢ ꓔꓯ ꓟꓽ ꓢꓷꓸ ꓢꓴ ꓔꓯ ꓪꓴ-ꓢ ꓘꓶꓸ ꓠꓲꓹ ꓟ ꓫꓵ ꓢꓲ ꓡꓳꓸ ꓠꓬꓲ ꓔꓬ ꓥ꓿ ꓓꓵꓽ ꓙ ꓒꓳꓹ ꓬꓲꓼ ꓡꓯꓼ ꓟ꓾ ꓓꓵꓽ ꓙ ꓒꓳꓹ ꓬꓲꓼ ꓡꓯꓼ ꓠꓲꓹ ꓞ ꓡꓯꓼ ꓟ꓿ ꓢꓲ ꓒꓽ ꓮ ꓟꓲ ꓟꓲ ꓡ ꓥꓳ ꓟꓳꓸ ꓖꓶ ꓕꓴ ꓕꓳ ꓗꓪ ꓐꓯ ꓪ ꓟ ꓡꓰ ꓐꓰ ꓮ ꓟꓲ ꓟꓲ ꓡ ꓥꓳ ꓠꓲꓹ ꓞ ꓓꓵꓽ ꓙ ꓒꓳꓹ ꓬꓲꓼ ꓡꓯꓼ ꓟꓽ ꓧꓹ ꓟ ꓟꓽ ꓙꓲˍ ꓟ ꓙ ꓖꓴ ꓚꓱꓹ ꓚ ꓔꓬ ꓢꓴ ꓪꓴ-ꓢ ꓟꓽ ꓥ ꓟ ꓔꓯ ꓪꓴꓸ ꓓꓴ ꓕꓱꓼ ꓔꓬ ꓢꓴ ꓮꓽ ꓙꓵ ꓠꓽ ꓠꓲꓹ ꓞ ꓓꓵꓽ ꓙ ꓒꓳꓹ ꓬꓲꓼ ꓡꓯꓼ ꓟ꓿ ꓥꓪ ꓦꓬꓼ ꓠꓬꓲ ꓫꓵꓻ ꓖꓶ ꓔꓬ ꓟ ꓝꓲ ꓗꓪ ꓓꓵꓽ ꓙ ꓒꓳꓹ ꓬꓲꓼ ꓡꓯ꓿ ꓪꓴ-ꓢ ꓔꓯ ꓟꓽ ꓢꓷꓸ ꓢꓴ ꓫꓵꓻ ꓟ ꓔꓯ ꓝꓴꓲ ꓙꓳ ꓢꓴ ꓫꓵꓻ ꓟ ꓔꓯ ꓥꓪ ꓮ ꓔꓲꓸˍ ꓟꓲ ꓟꓽ ꓗꓹ ꓛꓲ꓿ ꓠꓴ ꓪꓽ ꓔꓯ ꓓꓵꓽ ꓙ ꓒꓳꓹ ꓬꓲꓼ ꓡ ꓢꓲ ꓢꓯꓸ ꓔꓬ ꓟꓶ ꓠꓹ ꓟ ꓥꓪ ꓡꓰ ꓐꓰ ꓢꓯꓸ ꓔꓬ ꓟꓶ ꓠꓹ ꓟ ꓠꓽ ꓥꓪ ꓗꓹ ꓛꓲˍ ꓡꓳ꓿ ꓠꓲꓹ ꓞ ꓬꓲ ꓙꓲ ꓙꓳˍ ꓕꓯ ꓓꓵꓽ ꓙ ꓗꓪ ꓛꓲ ꓡꓯ ꓕꓱ ꓡꓱ ꓐꓯˍ꓿ ꓪꓴ-ꓢ ꓗꓹ ꓛꓲ ꓠꓹ ꓟ ꓠꓬꓲ ꓟꓲ ꓣꓳ ꓪꓴ-ꓢ ꓟꓲꓽ ꓙꓬ ꓗꓪ ꓜꓲ ꓞꓹ ꓢꓴ ꓠꓽ ꓠꓲ ꓪꓴ-ꓢ ꓗꓹ ꓛꓲ ꓟ ꓜꓽ ꓠꓱ ꓥꓳ ꓥ꓿ ꓪꓴ-ꓢ ꓗꓹ ꓛꓲ ꓟ ꓜꓽ ꓠꓱ ꓥ ꓟ ꓑꓶꓸ ꓓꓴ ꓣꓳ ꓠꓬ ꓬꓲ ꓠꓲꓹ ꓡꓶꓽ ꓔꓯ ꓛꓳ ꓬꓲ ꓐꓯ ꓘꓶꓽ ꓔꓯ ꓛꓳ ꓬꓲ ꓐꓯ ꓘꓶꓽ ꓔꓯ ꓦ ꓜꓽ ꓔꓴ ꓔꓯ ꓗꓪ ꓬꓲ ꓢꓯꓸ ꓔꓬ ꓟ ꓡꓰ ꓐꓰ ꓢꓯꓸ ꓔꓬ ꓠꓲꓽ ꓫꓵˍ ꓟ ꓑꓶꓸ ꓓꓴ ꓠꓬꓲ ꓟꓲ ꓪꓴ-ꓢ ꓐꓯ ꓘꓶꓽ ꓠ ꓠꓹ ꓡꓳ ꓫꓵꓽ ꓥꓳ꓿ ꓕꓱ ꓡꓱ ꓠꓴ ꓪꓽ ꓣꓳ ꓮꓽ ꓙꓵ ꓪꓴ-ꓢ ꓐꓯ ꓘꓶꓽ ꓔꓯ ꓠ ꓠꓹ ꓢꓴ ꓮꓽ ꓙꓵ ꓔꓯ ꓪꓴ-ꓢ ꓗꓹ ꓛꓲ ꓥꓳ꓿ ꓬꓲ ꓗꓹ ꓛꓲ ꓟ ꓡꓰ ꓐꓰ ꓬꓲ ꓠꓲꓹ ꓡꓶꓽ ꓔꓯ ꓒꓴꓽ ꓛꓳ ꓗꓴꓸ ꓠꓹ ꓟ ꓣꓳ ꓕꓲ ꓣꓳ ꓡꓰ ꓕꓲ ꓣꓳ ꓢꓯꓸ ꓔꓬ ꓟ ꓦꓬꓼ ꓠꓬꓲ ꓗꓪ ꓢꓯꓼ ꓕꓴ ꓡꓯ ꓐꓯ ꓓꓴ ꓟ ꓠꓯ ꓥ꓿ ꓝꓮꓲ ꓡꓴꓽ ꓘꓹ ꓕꓳ ꓶ 20 ꓕꓱ 38 ꓝꓲ ꓗꓪ ꓖꓳ ꓡꓱ ꓠꓬꓲ ꓪꓴ-ꓢ ꓠꓬ ꓫꓵꓻ ꓢꓴ ꓐꓴ ꓪꓴ-ꓢ ꓟꓽ ꓥ꓾ ꓢꓯꓸ ꓔꓬ ꓢꓴ ꓐꓴ ꓪꓴ-ꓢ ꓥꓳ꓿ ꓕꓯ ꓣꓳ ꓪꓴ-ꓢ ꓠꓽ ꓫꓵꓻ ꓔꓬ ꓢꓴ ꓐꓴ ꓪꓴ-ꓢ ꓟꓽ ꓥ꓾ ꓢꓯꓸ ꓔꓬ ꓟ ꓪꓴ-ꓢ ꓥ꓿ ꓙꓳ ꓖꓳ ꓟ ꓑꓶꓸ ꓓꓴ ꓬꓲ ꓢꓯꓸ ꓔꓬ ꓟ ꓡꓰ ꓐꓰ ꓬꓲ ꓤ ꓬꓲ ꓠꓱ ꓔꓯ ꓟꓲ ꓢꓯꓸ ꓔꓬ ꓠꓲꓹ ꓫꓵ ꓢꓯꓸ ꓔꓬ ꓠꓲꓹ ꓫꓵ ꓟ ꓑꓶꓸ ꓓꓴ ꓠꓲꓹ ꓞ ꓓꓵꓽ ꓙ ꓒꓳꓹ ꓬꓲ ꓡꓯ꓿ ꓢꓯꓸ ꓔꓬ ꓠꓲꓹ ꓫꓵ ꓠꓬ ꓠꓲꓹ ꓞ ꓓꓵꓽ ꓙ ꓒꓳꓹ ꓬꓲ ꓡꓯ꓿ ꓣꓳ ꓔꓯ ꓕꓱ ꓡꓱ ꓐꓯ ꓔꓳ ꓫꓵ ꓥꓳ ꓥ꓿ ꓖꓳ ꓟ ꓑꓶꓸ ꓓꓴ ꓬꓲ ꓔꓯ ꓟꓳꓸ ꓠꓽ ꓮꓽ ꓙꓵ ꓡꓱꓸꓼ ꓢꓯꓸ ꓔꓬ꓿ ꓢꓲ ꓒꓽ ꓠꓯꓸꓼ ꓗꓪ ꓠꓽ ꓮꓽ ꓙꓵ ꓡꓱꓸꓼ ꓢꓯꓸ ꓔꓬ ꓥ꓿ ꓢꓲ ꓒꓽ ꓠꓯꓸꓼ ꓗꓪ ꓕꓲ ꓫꓵꓹ ꓟꓽ ꓫꓵ ꓞꓹ꓿ ꓬꓲ ꓔꓯ ꓙꓵꓻ ꓢꓴ ꓬꓲ ꓤ ꓠꓱ ꓠꓽ ꓮꓽ ꓙꓵ ꓡꓱꓸꓼ ꓢꓯꓸ ꓔꓬ ꓥ ꓐꓯ ꓓꓴ ꓟ ꓕꓱ ꓡꓱ ꓐꓯˍ ꓟ ꓥꓳ ꓥ꓿ ꓢꓲ ꓒꓽ ꓡꓰ ꓣꓳ ꓔꓯ ꓕꓱ ꓡꓱ ꓟꓸ ꓖꓶ ꓔ ꓟ ꓘꓶꓸ ꓖꓶ ꓔ ꓟ ꓥꓳ꓿ ꓬꓳ-ꓦ ꓕꓳ 4 ꓕꓱ 50 ꓝꓲꓸ ꓗꓪ ꓠꓽ ꓠꓲ ꓬꓰ-ꓢꓴ ꓡꓰ ꓢꓲ ꓒꓽ ꓤ ꓕꓲ ꓣꓳ ꓔꓯ ꓓꓻ ꓡꓰ ꓝꓲˍ ꓟ ꓥ꓿ ꓬꓰ-ꓢꓴ ꓡꓰ ꓠꓴ ꓬꓲꓼ ꓙꓰ ꓠꓴ ꓤ ꓠꓽ ꓢꓯꓸ ꓔꓬ ꓥꓳ꓿ ꓪꓴꓸ ꓡꓰ ꓬꓰ-ꓢꓴ ꓡꓰ ꓐꓯˍ ꓟ ꓔꓯ ꓬꓲ ꓙꓵꓻ ꓢꓲ ꓠꓬꓲ ꓬꓲ ꓠꓬ ꓬꓰ-ꓢꓴ ꓐꓯˍ ꓟ ꓔꓯ ꓙꓵꓻ ꓢꓲ ꓠꓬꓲ ꓬꓲ ꓙꓲ ꓔꓬ ꓬꓲ ꓙꓲˍ ꓡꓳ꓿ ꓬꓲ ꓙꓲˍ ꓕꓯ ꓬꓲ ꓛꓳꓽ ꓒꓯꓹ ꓬꓲ ꓟꓯꓼ ꓤ ꓐꓴ ꓡꓰ ꓙ ꓖꓴ ꓕꓲ ꓕꓱˍ ꓠꓴ ꓤ ꓠꓽ ꓢꓯꓸ ꓔꓬ ꓡꓳ ꓐꓯˍ ꓡ꓿ ꓮ ꓡꓲ ꓕꓲ ꓝꓲꓸ ꓗꓪ ꓓꓻ ꓬꓰ ꓐꓯ ꓕꓽ ꓚꓳ ꓐꓳ ꓵ ꓕꓽ ꓮ ꓟꓲ ꓟꓶ ꓗꓷ ꓮ ꓟꓲ ꓕꓲ ꓝꓲꓸ ꓪꓴꓸ ꓡꓰ ꓪꓴꓸ ꓕꓲ ꓝꓲꓸ ꓟ ꓥꓳ ꓐꓯ ꓕꓽ ꓳ ꓢꓲ ꓒꓽ ꓡꓰ ꓬꓲ ꓔꓯ ꓠꓴ ꓤ ꓓꓻ ꓬꓰ ꓠꓴ ꓬꓰ ꓐꓯ ꓕꓲ ꓑꓮꓲ ꓟ ꓔꓲ ꓓꓻ ꓬꓰ ꓕꓯ ꓢꓲ ꓒꓽ ꓠꓽ ꓢꓯꓸ ꓔꓬ ꓢꓴ ꓥꓳ ꓐꓯ ꓕꓽ ꓣꓳ ꓔꓯ ꓟꓲ ꓢꓯꓸ ꓔꓬ ꓝꓲ ꓥ꓿ ꓬꓲ ꓫꓵꓻ ꓢꓴ ꓔꓯ ꓟꓲ ꓢꓯꓸ ꓡ ꓝꓲ ꓮꓸ ꓓꓲꓽ ꓗꓸ ꓛꓲ ꓟ ꓪꓴ-ꓢ ꓐꓯ ꓘꓶ ꓣꓳ ꓪꓴ-ꓢ ꓠꓽ ꓫꓵꓸ ꓞꓹ ꓟ ꓪꓴ-ꓢ ꓟꓽ ꓥ꓾ ꓢꓯꓸ ꓔꓬ ꓟ ꓪꓴ-ꓢ ꓥꓳ꓿ ꓢꓯꓸ ꓔꓬ ꓟ ꓪꓴ-ꓢ ꓡꓰ ꓐꓰ ꓬꓲ ꓢꓯꓸ ꓔꓬ ꓟ ꓡꓰ ꓐꓰ ꓫꓵꓻ ꓢꓴ ꓔꓯ ꓟꓲ ꓢꓯꓸ ꓡꓰ ꓡ ꓝꓲˍ ꓥꓳ ꓐꓯˍ ꓟ ꓔꓯ ꓣꓳ ꓕꓲ ꓗꓪ ꓐꓰ ꓢꓳ ꓪ ꓓꓽ ꓢꓳ ꓟꓶ ꓓꓽ ꓠꓬꓲ ꓥ꓿ ꓮꓸ ꓓꓲꓽ ꓠꓲꓹ ꓗꓪ ꓫꓬ ꓟꓳꓸ ꓖꓶ ꓓꓴ ꓕꓳ ꓶ 1 ꓕꓱ 12 ꓝꓲꓸ ꓗꓪ ꓥꓪ ꓠꓬ ꓢꓯꓸ ꓔꓬ ꓢꓴ ꓥꓳ꓿ ꓫꓵꓻˍ ꓟꓲ ꓫꓵꓻ ꓗꓷ ꓡꓰ ꓠꓬꓲꓳ꓿ ꓟꓸ ꓟꓲ ꓟꓵꓽ ꓜꓴ ꓜꓴˍ ꓟꓲ ꓥꓪ ꓠꓯꓸꓼ ꓗꓪ ꓙꓳˍ ꓡꓳ ꓕꓯ ꓕꓱ ꓡꓱ ꓐꓯˍ꓿ ꓣꓳ ꓙꓲ ꓔꓬ ꓟ ꓢꓲ ꓒꓽ ꓬꓰ-ꓢꓴ ꓪꓴ-ꓢ ꓠꓽ ꓢꓯꓸ ꓔꓬ ꓢꓴ ꓥꓳ꓿ ꓫꓵꓻˍ ꓟꓲ ꓫꓵꓻ ꓠꓬꓲꓳ꓿ ꓢꓯꓸ ꓔꓬ ꓢꓴ ꓥꓳ꓿ ꓟꓸ ꓟꓲ ꓟꓵꓽ ꓜꓴ ꓜꓴˍ ꓙꓲˍ ꓟꓲ ꓬꓲ ꓔꓯ ꓙꓳˍ ꓡꓳ꓿ ꓟꓸ ꓟꓲ ꓟꓽ ꓟꓲ ꓔꓯ ꓧꓪꓸ ꓡꓰ ꓟꓽ ꓘꓴ ꓕꓯ ꓣꓳ ꓙꓲ ꓔꓬ ꓟ ꓪꓴ-ꓢ ꓠꓽ ꓮꓽ ꓔꓳ ꓦ ꓦ ꓫꓵꓽ ꓔꓯ ꓙꓲ ꓔꓬ ꓫꓵꓽ ꓟꓽ ꓥ꓿ ꓢꓯꓸ ꓔꓬ ꓟ ꓪꓴ-ꓢ ꓥ꓿ ꓫꓵꓻ ꓖꓶ ꓫꓵꓻ ꓠꓬꓲ ꓫꓵꓽ ꓥ꓿ ꓢꓯꓸ ꓡ ꓢꓴ ꓪꓴ-ꓢ ꓮꓸ ꓫꓵˍ ꓟꓲ ꓬꓲꓻ ꓐ ꓡ ꓢꓴ ꓟꓸ ꓟꓲ ꓟꓵꓽ ꓜꓴ ꓜꓴˍ ꓟꓲ ꓙꓳ ꓫꓵꓽ ꓪꓴ-ꓢ ꓥ꓿ ꓮ ꓠꓯ ꓮꓸ ꓓꓲꓽ ꓗꓹ ꓛꓲˍ ꓟ ꓣꓳ ꓙꓲ ꓔꓬ ꓟ ꓔꓳ ꓦ ꓦ ꓫꓵꓽ ꓙꓲ ꓔꓬ ꓟ ꓟꓽ ꓥ ꓥ꓿ ꓖꓳ ꓟ ꓑꓶꓸ ꓓꓴ ꓣꓳ ꓮꓸ ꓓꓲꓽ ꓗꓹ ꓛꓲˍ ꓥ꓿ ꓠꓬꓲ ꓘꓶꓽ ꓟ ꓟ ꓥꓳ ꓢ ꓘꓶꓽ ꓕꓲ ꓘꓶꓽ ꓗꓪ ꓣꓳ ꓢꓯꓸ ꓔꓬ ꓢꓴ ꓮ ꓡꓲ ꓬꓰ ꓠ ꓗꓹ꓿ ꓢꓯꓸ ꓔꓬ ꓢꓴ ꓠꓬ ꓣꓳ ꓮ ꓡꓲ ꓬꓰ ꓠ ꓗꓹ ꓡ꓿ ꓟꓴꓽ ꓖꓪ ꓕꓳ ꓶ 63 ꓕꓳ 4 ꓝꓲ ꓗꓪ ꓥꓪ ꓢꓯꓸ ꓔꓬ ꓕ ꓑꓳꓸ ꓠꓴ ꓔꓯ ꓫꓱꓸ ꓖꓶ ꓢꓲ ꓠꓴ ꓔꓯ ꓟꓳꓸ ꓥꓪ ꓡꓯꓼ ꓒꓯꓹ ꓛꓱ ꓢꓲ ꓠꓬꓲ ꓠꓴ ꓟꓲ ꓔꓯ ꓘꓴꓻ ꓓꓰꓽˍ ꓥꓳ ꓕꓯ ꓓ-ꓪꓵ ꓠꓲꓹ ꓡꓰ ꓐꓯˍ꓿ ꓓ-ꓪꓵ ꓠꓲꓹ ꓕꓱ ꓐꓯˍ꓿ ꓣꓳ ꓢꓯꓸ ꓔꓬ ꓢꓴ ꓥ꓾ ꓢꓯꓸ ꓔꓬ ꓢꓴ ꓮꓽ ꓙꓵ ꓠꓽ ꓢꓲ ꓒꓽ ꓔꓯ ꓮ ꓕꓯˍ ꓟꓲ ꓘꓴꓻ ꓓꓰꓽ ꓠ ꓔ꓾ ꓬꓲ ꓔꓯ ꓓꓳꓽ ꓟꓳꓻ ꓠ ꓔ꓾ ꓡꓯꓼ ꓒꓯꓹ ꓛꓱ ꓢꓲ ꓠꓬꓲ ꓢꓲ ꓒꓽ ꓔꓯ ꓮ ꓕꓯˍ ꓟꓲ ꓫꓱꓸ ꓖꓶ ꓪꓴꓸ ꓓꓴ ꓕꓱ ꓠ ꓔ꓿ ꓥ꓿ ꓟꓴꓽ ꓖꓪ ꓕꓳ ꓶ 11 ꓕꓱ 11 ꓝꓲ 104 ꓕꓱ 33 ꓝꓲ ꓥꓪ ꓢꓯꓸ ꓔꓬ ꓕ ꓑꓳꓸ ꓬꓲꓹ ꓧꓳꓽ ꓧꓪꓽ ꓔꓯ ꓓꓳꓽ ꓟꓳꓻ ꓓꓴ ꓖꓪꓽˍ ꓥꓳ꓿ ꓥꓪ ꓙꓳ ꓔꓬ ꓕ ꓑꓳꓸ ꓥꓪ ꓪꓴ-ꓢ ꓔꓯ ꓫꓱꓸ ꓖꓶ ꓓꓴ ꓖꓪꓽˍ ꓥꓳ꓿ ꓠꓬꓲꓸ ꓟꓲ ꓣꓳ ꓜꓴꓻ ꓟ ꓟ ꓣꓳ ꓜꓴꓻ ꓪꓴ-ꓢ ꓢꓯꓸ ꓞꓹ ꓟ ꓔꓯ ꓧꓪ ꓟꓶ ꓢꓴ ꓣꓳ ꓕꓲ ꓜꓴꓻ ꓠꓬꓲꓸ ꓟꓲ ꓕꓲ ꓗꓪ ꓜꓲꓼ ꓞꓹ ꓢꓴ ꓪꓴ-ꓢ ꓐꓯ ꓘꓶ ꓑꓮꓲ ꓙ ꓟꓶ ꓢꓴ ꓮꓽ ꓙꓵ ꓠꓽ ꓣꓳ ꓠꓽ ꓢꓯꓸ ꓔꓬ ꓟ ꓥ ꓕ ꓑꓳꓸ ꓣꓳ ꓡꓴ ꓔꓬ ꓟ ꓥ ꓕ ꓑꓳꓸ ꓣꓳ ꓙꓳ ꓔꓬ ꓥ ꓕ ꓑꓳꓸ ꓠꓽ ꓪꓴ-ꓢ ꓔꓯ ꓫꓱꓸ ꓖꓶ ꓓꓴ ꓕꓱ ꓠꓽ ꓔ ꓥ꓿ ꓮꓽ ꓔꓳ ꓦ ꓦ ꓢꓯꓸ ꓔꓬ ꓐꓯ ꓕꓲ ꓖꓼ ꓢꓲ ꓮꓽ ꓔꓳ ꓦ ꓦ ꓔꓬ ꓓꓴ ꓟ ꓥ꓿ ꓥ꓿ ꓪꓴ-ꓢ ꓔꓯ ꓓꓳꓽ ꓟꓳꓻ ꓠ ꓔ ꓥ꓿ ꓪꓴ-ꓢ ꓟꓲ ꓓꓳꓽ ꓔꓯ ꓛꓵꓽ ꓔꓴ ꓠ ꓔ ꓥ꓿ ꓪꓴ-ꓢ ꓠꓲꓹ ꓡꓶꓽ ꓔꓯ ꓛꓳ ꓠ ꓔ ꓥ꓿ ꓬꓲ ꓔꓯ ꓫꓱꓸ ꓖꓶ ꓠ ꓔ꓾ ꓬꓲ ꓠꓲꓹ ꓒꓴˍ ꓟ ꓬꓰ ꓠ ꓔ ꓥ꓿ ꓥꓳ ꓡꓰ ꓮ ꓠꓯ ꓮꓸ ꓓꓲꓽ ꓗꓹ ꓛꓲ ꓖꓳ ꓟ ꓑꓶꓸ ꓓꓴ ꓠꓲ ꓣꓳ ꓠꓽ ꓠꓬꓲꓸ ꓟꓲ ꓟꓶ ꓘꓶ ꓣꓳ ꓪꓴ-ꓢ ꓐꓯ ꓘꓶ ꓢꓳ ꓗꓷ ꓟ ꓥ꓿ ꓣꓳ ꓪꓴ-ꓢ ꓠꓬ ꓢꓯꓸ ꓔꓬ ꓢꓴ ꓥ ꓟ ꓐꓯ ꓢꓲ ꓟꓸ ꓟꓲ ꓣꓳ ꓓꓳ ꓢꓳ ꓗꓷꓳ꓿ ꓣꓳ ꓢꓯꓸ ꓔꓬ ꓠꓹ ꓟ ꓡꓰ ꓮ ꓡꓲ ꓬꓰ ꓠ ꓔ꓿ ꓪꓴ-ꓢ ꓬꓲ ꓙꓵꓽ ꓗ ꓬꓲ ꓙꓵꓽ ꓚꓱꓹ ꓮꓽ ꓙꓵ ꓔꓯ ꓒꓵꓽ ꓛꓳ ꓠ ꓗꓹ ꓡꓳ꓿ ꓪꓴ-ꓢ ꓙꓵꓽ ꓗ ꓔꓯ ꓒꓵꓽ ꓛꓳ ꓢꓴ ꓠꓬ ꓙꓵꓻ ꓫꓬꓻ ꓟ ꓚꓬꓹ ꓟꓶ ꓢꓲ ꓢꓯꓸ ꓔꓬ ꓟꓶ ꓥꓳ ꓐꓯ ꓠꓲ ꓣꓳ ꓢꓳ ꓗꓷꓳ ꓥ꓿ ꓖꓳ ꓟ ꓑꓶꓸ ꓓꓴ ꓬꓲ ꓠꓯꓸꓼ ꓗꓪ ꓣꓳ ꓢꓯꓸ ꓔꓬ ꓟꓶ ꓠꓽ ꓟ ꓠꓽ ꓠꓲ ꓪꓴ-ꓢ ꓙꓵꓽ ꓚꓱꓹ ꓔꓯ ꓢꓯꓸ ꓚꓱꓹ ꓕꓱ ꓟ ꓔꓯ ꓣꓳ ꓘꓴ ꓣꓴ ꓢꓲ ꓠꓬꓲ ꓠꓬꓲꓸ ꓟꓲ ꓣꓳ ꓢꓯꓸ ꓔꓬ ꓟ ꓡꓰ ꓐꓰ ꓪꓴ-ꓢ ꓠꓲꓹ ꓡꓶꓽ ꓔꓯ ꓒꓵꓽ ꓛꓳ ꓠ ꓗꓹ ꓥ ꓐꓯ ꓓꓴ ꓟ ꓬꓲ ꓪꓴꓸ ꓕꓲ ꓘꓶꓽ ꓢꓳ ꓗꓷ ꓡꓰ ꓠꓬꓲ ꓘꓶꓽ ꓕꓲ ꓘꓶꓽ ꓗꓪ ꓢꓯꓸ ꓔꓬ ꓟꓶ ꓠꓽ ꓟ ꓠꓽ ꓮ ꓡꓲ ꓬꓰ ꓠ ꓗꓹ꓿ ꓢꓯꓸ ꓔꓬ ꓟꓶ ꓠꓽ ꓟ ꓠꓽ ꓓꓵꓽ ꓙ ꓒꓳꓹ ꓬꓲꓼ ꓡ ꓠ ꓗꓹ ꓡꓳ꓿ ꓓꓵꓽ ꓙ ꓒꓳꓹ ꓬꓲꓼ ꓡ ꓕꓽ ꓢꓲ ꓪꓴ-ꓢ ꓔꓯ ꓫꓱꓸ ꓖꓴ ꓓꓴ ꓕꓱ ꓠ ꓔ ꓥ꓿ ꓢꓯꓸ ꓔꓬ ꓟꓶ ꓠꓽ ꓟ ꓠꓽ ꓣꓳ ꓓꓵꓽ ꓙ ꓒꓳꓹ ꓬꓲꓼ ꓡ ꓠ ꓔ꓿ ꓮꓸ ꓫꓵ ꓑꓶꓸ ꓓꓴ ꓓꓵꓽ ꓙ ꓒꓳꓹ ꓬꓲꓼ ꓡ ꓗꓹ ꓡꓳ꓿ ꓓꓵꓽ ꓙ ꓒꓳꓹ ꓬꓲꓼ ꓠ ꓔ ꓡ ꓐꓯ ꓠꓬ ꓞꓳ ꓤ ꓫꓵꓸ ꓟ ꓔꓯ ꓪꓴ-ꓢ ꓟꓽ ꓠꓲꓹ ꓒꓴ꓾ ꓝꓴꓲ ꓜꓴ ꓢꓴ ꓫꓵꓽ ꓟ ꓔꓯ ꓪꓴ-ꓢ ꓟꓽ ꓠꓲꓹ ꓒꓴ꓿ ꓪꓴ-ꓢ ꓠꓽ ꓓꓵꓽ ꓙ ꓒꓳꓹ ꓬꓲꓼ ꓡ ꓢꓲ ꓬꓲ ꓮ ꓐꓲ ꓕꓲ ꓪꓽ ꓢꓯꓸ ꓔꓬ ꓟꓶ ꓠꓽ ꓟ ꓔꓯ ꓪꓴ-ꓢ ꓠꓲꓹ ꓒꓴ ꓡꓳ ꓕꓱ ꓡꓱ ꓐꓯ ꓥ꓿ ꓖꓳ ꓟ ꓑꓶꓸ ꓓꓴ ꓣꓳ ꓠꓯ ꓣꓳ ꓦ ꓡꓱ ꓔꓬ ꓟ ꓪꓴ-ꓢ ꓠꓽ ꓫꓵꓻ ꓢꓴ ꓪꓴ-ꓢ ꓟꓽ ꓥ꓾ ꓢꓯꓸ ꓔꓬ ꓢꓴ ꓪꓴ-ꓢ ꓥ꓿ ꓬꓲ ꓮ ꓡꓲ ꓐꓰ ꓢꓯꓸ ꓔꓬ ꓡ ꓠꓽ ꓟ ꓢꓯꓸ ꓔꓬ ꓐ ꓡ ꓠꓽ ꓟ ꓠꓯ ꓬꓲ ꓠꓲꓹ ꓡꓶꓽ ꓔꓯ ꓛꓳ ꓠ ꓔ ꓥ꓿ ꓣꓳ ꓪꓴ-ꓢ ꓠꓽ ꓠꓲ ꓫꓵꓻ ꓟꓲ ꓫꓵꓻ ꓗꓷ ꓡꓰ ꓠꓬꓲ ꓢꓯꓸ ꓔꓬ ꓡꓳ꓿ ꓮ ꓟꓶ ꓠꓽ ꓢꓯꓸ ꓔꓬ ꓡꓳ꓿ ꓟꓸ ꓟꓲ ꓟꓵ ꓜꓳ ꓜꓴ ꓙꓳ ꓢꓴ ꓟꓲ ꓬꓲ ꓥꓴ꓾ ꓮꓸ ꓫꓵ ꓟꓲ ꓬꓲ ꓐ ꓡ ꓢꓴ ꓟꓲ ꓬꓲ ꓥꓴ꓿ ꓣꓳ ꓪꓴ-ꓢ ꓠꓽ ꓢꓯꓸ ꓔꓬ ꓢꓴ ꓪꓴ-ꓢ ꓥ ꓐꓯ ꓓꓴ ꓠꓬꓲ ꓘꓶꓽ ꓗꓪ ꓢꓳ ꓗꓷ ꓡꓰ ꓢ ꓘꓶꓽ ꓕꓲ ꓘꓶꓽ ꓣꓳ ꓢꓯꓸ ꓔꓬ ꓢꓴ ꓮ ꓡꓲ ꓬꓰ ꓠ ꓔ꓿ ꓢꓯꓸ ꓔꓬ ꓢꓴ ꓠꓽ ꓬꓲ ꓠꓲꓹ ꓡꓶꓽ ꓔꓯ ꓛꓳ ꓢꓲ ꓬꓲ ꓔꓯ ꓫꓱꓸ ꓖꓶ ꓠ ꓔ ꓥ꓿ ꓣꓳ ꓙꓳ ꓔꓬ ꓔ ꓑꓳꓸ꓾ ꓡꓴ ꓔꓬ ꓔ ꓑꓳꓸ꓾ ꓡꓴ ꓗꓴꓸ ꓔ ꓑꓳꓸ꓾ ꓫꓸ ꓕꓱ ꓗꓴꓸ ꓔ ꓑꓳꓸ ꓪꓴ-ꓢ ꓔꓯ ꓟꓲ ꓓꓳꓽ ꓖꓶ ꓠ ꓔ ꓥ꓿ ꓪꓴ-ꓢ ꓟꓲ ꓓꓳꓽ ꓔꓯ ꓛꓲ ꓔꓴ ꓠ ꓔ ꓥ꓿ ꓪꓴ-ꓢ ꓔꓯ ꓫꓱꓸ ꓖꓶ ꓪꓴꓸ ꓓꓴ ꓕꓱ ꓠ ꓔ ꓥ ꓐꓰ ꓕꓱ ꓡꓱ ꓓꓴ ꓓꓴ ꓢ ꓘꓶꓽ ꓢꓳ ꓗꓷ ꓥ꓿ ꓣꓳ ꓪꓴ-ꓢ ꓢꓯꓸ ꓔꓬ ꓟ ꓡꓰ ꓐꓰ ꓣꓳ ꓢꓯꓸ ꓔꓬ ꓟꓶ ꓠꓽ ꓟ ꓠꓽ ꓪꓴ-ꓢ ꓠꓲꓹ ꓡꓶꓽ ꓔꓯ ꓧꓪ ꓠ ꓔ꓿ ꓓꓵꓽ ꓙ ꓒꓳꓹ ꓬꓲꓼ ꓡ ꓠ ꓔ꓾ ꓓꓵꓽ ꓙ ꓧꓪꓸ ꓛꓲ ꓗꓴꓸ ꓠ ꓔ꓾ ꓟꓽ ꓙꓲˍ ꓟ ꓔꓯ ꓡꓳ ꓗꓷ ꓝꓲ ꓠ ꓔ꓿ ꓖꓳ ꓡꓱ ꓢꓲ ꓪꓴ-ꓢ ꓠꓲꓹ ꓡꓶꓽ ꓔꓯ ꓧꓪ꓾ ꓪꓴ-ꓢ ꓗꓹ ꓛꓲˍ ꓟ ꓔꓯ ꓧꓪ꓾ ꓪꓴ-ꓢ ꓠꓲꓹ ꓒꓴˍ ꓟ ꓔꓯ ꓧꓪ ꓢꓲ ꓣꓳ ꓫꓱꓸ ꓖꓶ ꓢꓲ ꓠꓬꓲ ꓪꓴ-ꓢ ꓟꓽ ꓬꓲꓼ ꓡ ꓕ ꓑꓳꓸ ꓣꓳ ꓪꓴ-ꓢ ꓠꓲꓹ ꓡꓶꓽ ꓪꓴ-ꓢ ꓐꓯ ꓘꓶ ꓕꓱ ꓟ ꓔꓯ ꓒꓵꓽ ꓛꓳ ꓢꓲ ꓢꓯꓸ ꓔꓬ ꓞꓳ ꓙꓳ ꓙꓰ ꓓꓴ ꓬꓲ ꓡꓯ ꓐꓯ ꓢꓲ ꓓꓴ ꓓꓴ ꓤ ꓕꓱ ꓢ ꓘꓶꓽ ꓐꓯ ꓙ ꓟꓶ ꓢꓴ ꓮ ꓡꓲ ꓗꓪ ꓔꓬ ꓢꓴ ꓮ ꓟ ꓐꓯ ꓙ ꓟꓲ ꓪꓴ-ꓢ ꓠꓲꓹ ꓡꓶꓽ ꓔꓯ ꓧꓪ ꓢꓲ ꓢꓯꓸ ꓔꓬ ꓟ ꓪꓴ-ꓢ ꓔꓯ ꓮ ꓕꓯ ꓟꓲ ꓪꓴ-ꓢ ꓠꓲꓹ ꓡꓶꓽ ꓔꓯ ꓒꓵꓽ ꓛꓳ ꓢꓲ ꓪꓴ-ꓢ ꓔꓯ ꓫꓱꓸ ꓖꓶ ꓓꓴ ꓕꓱ ꓪ ꓡꓰ ꓝꓲ ꓓꓴ ꓬꓲ ꓡꓯ ꓐꓯ ꓢꓲ ꓠꓬꓲꓸ ꓠꓬꓲ ꓤ ꓕꓲ ꓖ ꓕꓲ ꓘꓶꓽ ꓪꓴ-ꓢ ꓐꓯ ꓘꓶ ꓢ ꓘꓶꓽ ꓢꓳ ꓗꓷ ꓟ ꓠꓲꓹ ꓟ ꓠꓯꓸꓼ ꓗꓪ ꓚꓵ ꓔ ꓢꓲ ꓛꓳ ꓙꓰ ꓢꓴ ꓒꓬꓱꓼ ꓡ ꓝꓲ꓿ ꓪꓴ-ꓢ ꓐꓯ ꓘꓶ ꓗꓪ ꓟꓽ ꓙꓳˍ ꓟ ꓔꓯ ꓡꓳ ꓗꓷ ꓡꓯ ꓙꓳˍ ꓟ ꓙꓲ ꓢꓯꓸ ꓔꓬ ꓟ ꓜꓶꓻ ꓥ ꓕ ꓑꓳꓸ ꓗꓪ ꓪꓴ-ꓢ ꓠꓲꓹ ꓡꓶꓽ ꓔꓯ ꓧꓪ ꓢꓲ ꓪꓴ-ꓢ ꓔꓯ ꓫꓱꓸ ꓖꓶ ꓓꓴ ꓕꓱ ꓪ ꓡꓰ ꓝꓲ ꓓꓴ ꓬꓲ ꓡꓯ꓿ ꓣꓳ ꓢꓯꓸ ꓔꓬ ꓟꓶ ꓠꓽ ꓟ ꓪꓴ-ꓢ ꓢꓯꓸ ꓔꓬ ꓟ ꓡꓰ ꓐꓰ ꓣꓳˍ ꓟꓲ ꓪꓴ-ꓢ ꓔꓯ ꓢꓯꓸ ꓔꓬ ꓢꓲ ꓢꓯꓸ ꓔꓬ ꓟ ꓙꓲ ꓗꓪ ꓪꓴ-ꓢ ꓠꓲꓹ ꓡꓶꓽ ꓛꓳ ꓐ ꓡ ꓠꓽ ꓟ ꓪꓴ-ꓢ ꓡꓰ ꓮꓽ ꓙꓵ ꓢꓴ ꓔꓯ ꓙꓽ ꓟ ꓶꓼ ꓥꓳ ꓓꓽ ꓟ ꓙꓱꓽ ꓖꓶ ꓝꓲ ꓐꓯ ꓢꓲ ꓕꓱ ꓗꓪ ꓠꓽ ꓥꓳ ꓮꓽ ꓘꓶꓸ ꓫꓸ ꓟꓳ ꓪ꓿ ꓧꓪ ꓧꓪ꓿